Vanessa Gowling-ᑯᓐᓂᒃ ᐊᓐᓇᑦᓯᒪᓪᓗᑎᑦ ᐃᓚᖓᓐᓂ ᐊᒥᓱᒻᒪᕆᐅᔪᑦ ᓄᓇᖃᖅᑳᖅᓯᒪᔪᓄᑦ ᐃᓕᓐᓂᐊᕐᕕᓐᓂ ᒐᕙᒪᓄᑦ ᐊᐅᓚᑕᐅᓯᒪᔪᓂ ᑲᓇᑕᒥ, ᐊᑯᓂᒻᒪᕆᐊᓗᒃ ᐅᑕᖅᑭᒍᑎᒋᓯᒪᔭᐃᑦ ᓈᒻᒪᓕᖅᑎᑕᐅᒋᐊᕐᓂᖓ. Gowling-ᑯᓐᓂᒃ ᐃᑲᔪᕈᒪᕗᒍᑦ ᑕᒪᑐᒥᖓ ᐊᓪᓗᕆᐊᕈᑎᖃᖅᑎᓪᓗᑎᑦ, ᐃᑲᔪᕐᓂᒃᑯᑦ ᖃᓄᖅ ᑕᑕᑎᕆᒍᒻᓇᕐᒪᖔᖅᐱᑦ ᐱᔪᒪᔾᔪᑎᒥᒃ ᐊᑭᓕᖅᑕᐅᓂᕐᒧᑦ. ᐅᕝᕙᐅᓇ ᑕᑕᑎᒐᖅ ᑐᑦᓯᕋᐅᑎᒋᔪᓐᓇᖅᑕᐃᑦ ᐊᑭᓕᖅᑕᐅᒍᒪᓂᕐᒧᑦ ᐊᖏᖃᑎᒌᒍᑕᐅᓯᒪᔪᓂ ᑮᓇᐅᔭᑎᒍᑦ. ᑕᑕᑎᕆᕙᓪᓕᐊᓂᖅ ᒪᑐᐃᖓᓕᖅᑐᖅ, ᑕᑕᑎᖅᓯᒪᔪᐃᓪᓗ ᑐᓂᔭᐅᒍᓐᓇᕐᓂᖏᑦ ᐃᓱᓕᕕᑦᓴᖃᖅᓱᑎᒃ July 13, 2022. ᑕᑕᑎᕆᕙᓪᓕᐊᓂᒃᑯᑦ ᐱᒍᒪᔾᔪᑎᑦ ᓴᓇᔭᐅᓯᒪᔪᑦ ᐱᕕᑦᓴᖃᖁᓪᓗᑎᑦ ᑐᑦᓯᕋᕈᓐᓇᖁᓪᓗᑎᑦ ᐊᑭᓕᖅᑕᐅᒍᒪᓂᕐᒧᑦ ᐃᓕᓐᓄᑦ ᓈᒻᒪᓂᖅᐸᐅᔪᒥ. ᐅᓂᒃᑳᕆᒍᓐᓇᕐᓗᒍ ᐊᑐᖅᓯᒪᔭᐃᑦ ᐅᓗᕆᐊᓇᖅᑐᒦᙱᓪᓗᑎᑦ, ᐊᑲᐅᔪᒦᓪᓗᑎᑦ ᐊᒻᒪᓗ ᐊᑐᐃᓐᓇᖃᕐᕕᐅᓗᑎᑦ ᐃᓗᓯᓕᕆᓂᒃᑯᑦ, ᐃᓕᖅᑯᓯᑐᖃᕐᓅᖓᔪᓂᒃ ᒪᓕᒐᖅᑎᒍᓪᓗ ᐃᑲᔫᑎᑦᓴᓂᒃ ᐱᒋᐊᖃᕈᕕᑦ ᑲᒪᒋᔭᖃᖅᑎᓪᓗᑎᑦ ᐱᒍᒪᔾᔪᑎᓂᒃ. ᓯᕗᓪᓕᕐᒥ ᑕᑕᑎᕆᓂᐊᖅᑐᑎᑦ ᑐᓂᓗᒋᓪᓗ ᐱᒍᒪᔾᔪᑎᑎᑦ ᑕᑕᑎᕆᓂᕐᒧᑦ ᐊᐅᓚᑦᓯᔨᒧᑦ. ᑕᑕᑎᕆᓂᕐᒧᑦ ᐊᐅᓚᑦᓯᔨᐅᔪᖅ ᕿᒥᕐᕈᓂᐊᖅᑐᖅ ᑕᑕᑎᕆᓯᒪᔭᓐᓂᒃ ᓈᒻᒪᓈᑦᓯᐊᖃᓗᐊᕐᒪᖔᑕ ᓇᓗᓇᐃᖅᑕᐅᓯᒪᔪᓂᒃ ᐱᓂᕐᓗᑦᑕᐅᓯᒪᓂᕐᒧᑦ ᒪᓕᓪᓗᒋᑦ ᐅᖃᐅᓯᕆᔭᑎᑦ. ᑕᑕᑎᕆᓂᕐᒧᑦ ᐊᐅᓚᑦᓯᔨᐅᔪᖅ ᑐᓂᓯᓂᐊᖅᑐᖅ ᓇᓗᓇᐃᖅᑕᐅᓯᒪᒌᖅᑐᓂ ᐊᑭᓕᖅᑕᐅᒍᑎᒥᒃ ᐱᒍᓐᓇᖅᑕᑎᑦ ᒪᓕᓪᓗᒋᑦ. ᑐᓂᒌᖅᓯᒪᓕᕈᕕᐅᒃ ᐊᑭᓕᖅᑕᐅᒍᒪᓂᕐᒧᑦ ᐱᒍᒪᔾᔪᑎ, ᐊᐅᓚᑦᓯᔨᐅᔪᖅ ᑐᑦᓯᕋᒃᑲᓐᓂᑐᐃᓐᓇᕆᐊᓕᒃ ᑐᑭᓯᒋᐊᕈᑎᓂ ᐊᐱᕆᓗᑎᓪᓘᓐᓃᑦ ᖃᓄᐃᓕᐅᖁᔨᒻᒪᖔᖅᐱᑦ. ᐃᓚᖓᒍᑦ ᐊᐅᓚᑦᓯᔨᐅᔪᖅ ᑐᓂᓯᖃᑦᑕᕐᓂᐊᖅᑐᖅ ᐃᓄᐃᓴᓐᓂᖅᓴᓂᒃ ᐊᑭᓕᖅᑕᐅᔾᔪᑎᓂᒃ ᑐᑦᓯᕌᕆᓯᒪᔭᕐᓂᒃ. ᐊᖏᖃᑎᒌᒍᓐᓇᖅᑕᐃᑦ ᐊᐅᓚᑦᓯᔨᐅᑉ ᑐᑭᑖᕈᑎᖓ ᐅᕝᕙᓘᓐᓃᑦ ᑐᑭᑖᕈᑎᒋᔭᖓ ᕿᒥᕐᕈᔭᐅᖁᓪᓗᒍ ᐃᒻᒥᒃᑯᑦ ᕿᒥᕐᕈᒋᐊᖅᑎᐅᔪᒧᑦ. ᐃᒻᒥᒃᑯᑦ ᕿᒥᕐᕈᒋᐊᖅᑎᐅᔪᖅ ᕿᒥᕐᕈᒋᐊᕐᓂᐊᖅᑐᖅ ᐱᒍᒪᔾᔪᑎᓂᒃ ᑕᑕᑎᖅᓯᒪᔭᓐᓂᒃ ᑐᑭᑖᕈᑎᒋᓯᒪᔭᖓᓂᓪᓗ ᐊᐅᓚᑦᓯᔨᐅᔫᑉ. ᑐᑭᑖᕈᑎᖓ ᐃᒻᒥᒃᑯᑦ ᕿᒥᕐᕈᒋᐊᖅᑎᐅᔫᑉ ᑭᖑᓪᓕᖅᐸᐅᓗᓂ ᑐᑭᑖᕈᑎᐅᓂᐊᖅᑐᖅ. ᐊᔾᔨᐅᖏᓐᓂᖃᖅᑐᒃᑯᑦ ᐱᔾᔪᑎᖃᓪᓚᕆᑦᑐᓄᑦ ᐃᒻᒥᒃᑯᑦ ᕿᒥᕐᕈᒋᐊᖅᑎᐅᔪᖅ ᑐᓂᓯᒍᓐᓇᖅᑐᖅ ᐱᒍᒪᔾᔪᑎᒥᒃ ᐊᖏᕈᑕᐅᒍᓐᓇᖅᑐᓄᑦ ᑲᑎᒪᔨᕋᓛᓄᑦ ᐃᓱᒪᒃᓴᖅᓯᐅᕈᑕᐅᖁᔨᓪᓗᓂ. ᑕᐃᒪᐃᓐᓂᕈᓂ ᐊᖏᖅᑕᐅᒍᓐᓇᖅᑐᓄᑦ ᑲᑎᒪᔨᕋᓛᑦ ᑐᑭᑖᕈᑎᖃᕐᓂᐊᖅᑐᑦ ᑭᖑᓪᓕᖅᐹᕆᓪᓗᒍ ᐱᒍᒪᔾᔪᓪᓕᐊᕆᓯᒪᔭᕐᓄᑦ. ᐅᖃᐅᑎᔭᐅᕙᓐᓂᐊᖅᑐᑎᑦ ᖃᓄᐃᓕᖓᓕᕐᒪᖔᑦ ᕿᒥᕐᕈᔭᐅᓂᖓᑕ. ᐱᒻᒪᕆᐅᖏᓐᓇᕐᓂᐊᖅᑐᖅ ᑭᐅᑦᓴᐅᑎᒋᖃᑦᑕᕈᕕᑦ ᑐᑦᓯᕌᕆᔭᐅᔪᓂᒃ ᐊᐅᓚᑦᓯᔨᐅᔪᒧᑦ ᐃᒻᒥᒃᑯᑦ ᕿᒥᕐᕈᒋᐊᖅᑎᐅᔪᒧᓪᓗ ᑲᔪᓯᑦᓯᐊᖁᓪᓗᒍ ᑐᑦᓯᕋᐅᑎᒋᔭᐃᑦ. ᐊᐱᖅᑯᑎᑦᓴᖃᕈᕕᑦ ᐱᔾᔪᑎᒋᓪᓗᒋᑦ ᐱᒍᒪᔾᔪᑎᓄᑦ ᑕᑕᑎᒐᐃᑦ ᖃᓄᕐᓗ ᐱᓕᕆᐊᖑᒻᒪᖔᑕ ᐅᖄᓚᒍᓐᓇᖅᑐᑎᑦ ᐱᒍᒪᔾᔪᑎᓄᑦ ᐃᑲᔪᖅᑕᐅᕕᒻᒧᑦ, ᐅᕗᖓ 1-888-221-2898, ᐃᑲᔪᖅᑕᐅᒍᒪᓪᓗᑎᑦ ᓴᐳᓐᓂᐊᖅᑎᒧᑦ ᑕᑕᑎᖅᓯᒪᔪᓂᒃ ᐊᐅᓚᑦᓯᔨᐅᔪᒧᓪᓗ. ᐊᑐᐃᓐᓇᐅᕗᒍᑦ ᑭᐅᒍᓐᓇᕐᓗᑕ ᐊᐱᖅᑯᑎᒋᔭᕐᓂᒃ ᐊᑭᖃᙱᑦᑐᒥ ᐃᑲᔪᕈᓐᓇᕆᓪᓗᑕ ᑕᐃᒫᑦᓯᐊᖅ ᑕᑕᑎᕆᒐᓗᐊᕐᒪᖔᖅᐱᑦ ᐱᒍᓐᓇᖁᓪᓗᑎᑦ ᓈᒻᒪᑦᓯᐊᖅᑐᒥ ᐊᑭᓕᖅᑕᐅᓂᒃᑯᑦ. ᑕᑕᑎᒐᖅ ᓇᐃᐱᒍᓐᓇᖅᑕᐃᑦ ᐅᕙᓂ indiandaysschools.com ᐅᕝᕙᓘᓐᓃᑦ ᑐᔫᑕᐅᖁᒍᕕᐅᒃ ᐃᓕᓐᓄᑦ ᑕᑕᑎᒐᖅ ᑎᑎᖅᑲᓂᐊᕐᕕᒃᑯᑦ ᐅᖄᓚᒍᓐᓇᖅᑐᑎᑦ ᐅᕗᖓ 1-888-221-2898 ᐅᕝᕙᓘᓐᓃᑦ ᐃᑭᐊᖅᑭᕕᒃᑯᑦ ᑎᑎᕋᕐᕕᒋᓗᒍ dayschools@gowlingwlg.com. ᐊᒥᓱᓄᑦ ᐃᓄᓐᓄᑦ ᐱᔭᕇᖅᓯᓂᖅ ᑕᑕᑎᒐᕐᒥ ᐊᖏᔪᒻᒪᕆᒻᒥ ᐊᓪᓗᕆᐊᕈᑎᐅᔪᖅ. ᑐᐊᕕᐊᕆᙱᑦᑐᒥ ᑲᒪᒋᓗᒍ ᑖᓐᓇ ᑕᖅᑭᓵᑦᓴᖅ ᑕᒫᓃᓐᓂᐊᖅᑐᖅ ᐊᑐᐃᓐᓇᐅᓕᕈᕕᑦ. ᖃᖓᑐᐃᓐᓇᓕᒫᒃᑯᓪᓗ ᐅᖁᒪᐃᓪᓕᐅᓕᕐᓂᕈᕕᑦ ᐅᖃᖃᑎᖃᕈᒪᓐᓂᕈᕕᓪᓗ ᐅᖃᕐᕕᑦᓴᒥᒃ ᐅᖄᓚᕕᒋᒍᓐᓇᖅᑕᐃᑦ ᐃᑲᔪᖅᑕᐅᕕᒃ ᖃᓄᐃᙱᓯᐊᕐᓂᕐᒧᑦ ᐅᕙᓂ 1-855-242-3310. ᑕᐃᒃᑯᓄᖓ ᐊᑦᑐᖅᑕᐅᓪᓚᕆᑦᓯᒪᔪᓄᑦ ᓄᓇᖃᖅᑳᖅᓯᒪᔪᓂ ᐃᓕᓐᓂᐊᕐᕕᓐᓂ ᐃᑲᔪᖅᑕᐅᕕᒃ ᖃᓄᐃᙱᓯᐊᕐᓂᕐᒧᑦ ᐅᖄᓚᕕᒃ ᐊᑐᐃᓐᓇᖃᖅᑎᑦᓯᓯᒪᔪᑦ ᐅᖃᖃᑎᑦᓴᒥᒃ ᐊᓪᓚᓄᑦ ᐃᓄᓐᓄᑦ ᐊᓪᓚᖓᔪᓄᓪᓗ. ᐅᖃᕐᕕᑦᓴᐅᔪᑦ ᐊᑐᐃᓐᓇᐅᔪᑦ ᓈᓚᓐᓂᒃᑯᑦ ᐃᑲᔪᕈᓐᓇᖅᓱᑎᑦ ᐅᖁᒪᐃᓪᓕᐅᖅᑐᓂᒃ ᐊᑦᑐᖅᑕᐅᓯᒪᓂᖃᖅᑐᓂᓪᓗ ᐃᖅᑲᐅᒪᑦᓯᓂᕐᒧᑦ ᐋᓐᓂᓇᖅᑐᓂᒃ. ᐱᒋᐊᓚᐅᙱᓐᓂᕐᓂ ᑭᓇᐅᓂᕐᓄᑦ ᓇᓗᓇᐃᒃᑯᑎᓂᒃ ᐸᐸᑦᓯᓯᒪᒋᐊᖃᖅᑐᑎᑦ ᒐᕙᒪᓃᙶᖅᓯᒪᔪᒥᒃ ᐆᑦᑑᑎᒋᓗᒍ ᐊᖁᑦᑐᖅᓯᐅᑎ ᐅᕝᕙᓘᓐᓃᑦ ᐃᖅᑲᓇᐃᓴᖅᑐᖅᓯᐅᑎ ᐊᐅᑦᑕᔫᖅ. ᑐᓂᓯᒋᐊᖃᕐᓂᐊᖅᑐᑎᑦ ᐊᔾᔨᖓᓂᒃ ᓇᓗᓇᐃᒃᑯᑕᖅᐱᑦ ᐱᒍᓐᓇᐅᑏᑦ ᑲᔪᓯᖁᓪᓗᒍ. ᑕᑯᒍᓐᓇᖅᑐᑎᑦ ᑕᑕᑎᒐᖅ ᐱᒋᐊᕈᑎᖃᖅᑐᖅ ᖃᓄᐃᑦᑑᓂᖓᑕ ᐊᖏᖃᑎᒌᒍᑕᐅᓯᒪᔪᖅ ᑮᓇᐅᔭᖅᑎᒍᑦ. ᐃᖅᑲᐅᒪᒋᓪᓗ ᖃᖓᒃᑯᑦ ᑎᓂᓯᒍᓐᓇᕐᒪᖔᖅᐱᑦ ᐱᒍᒪᔾᔪᑎᓂᒃ. ᐃᖅᑲᐅᒪᒋᑦ ᑐᓂᓯᓯᒪᒋᐊᖃᖅᑐᑎᑦ ᑕᑕᑎᖅᓯᒪᔪᒥᒃ ᐱᒍᒪᔾᔪᑎᓂᒃ ᓈᓚᐅᖅᑎᓐᓇᒍ ᐅᓪᓗᖓ July 13, 2022. ᑐᖏᓕᐊᓃᑦᑐᖅ ᐃᓗᓕᖃᖅᑐᖅ ᐃᓕᓐᓂᐊᕐᕕᐅᒋᐊᖃᑦᑕᖅᑐᕕᓂᕐᓂᒃ ᐱᑐᑦᓯᒪᓂᖃᕆᓪᓗᓂ ᓇᕿᒋᐊᓕᒻᒥᒃ ᐃᓕᓐᓂᐊᕐᕕᕕᓃᑦ ᐱᖃᑕᐅᒍᓐᓇᖅᑐᓂ ᐊᑖᓂ ᐊᖏᖃᑎᒌᒍᑎᐅᔫᑉ. ᖃᐅᔨᒋᐊᕐᓗᑎᑦ ᐱᐅᒐᔭᖅᑐᖅ ᓇᕿᓪᓗᒍ ᐱᑐᑦᓯᒪᔪᖅ ᐃᓚᐅᖃᑕᐅᒐᓗᐊᕐᒪᖔᖅ ᐃᓕᓐᓂᐊᕆᐊᕐᕕᒋᓯᒪᔭᐃᑦ. ᐃᖅᑲᐅᒪᒋᐊᒃᑲᓐᓂᕆᑦ ᐊᐱᖅᑯᑎᑦᓴᖃᕈᕕᑦ ᒥᑦᓵᓄᑦ ᐊᖏᖃᑎᒌᒍᑕᐅᓯᒪᔪᒥ ᐅᕝᕙᓘᓐᓃᑦ ᓱᓇᓃᑦ ᐃᓗᓕᖃᕆᐊᖃᕐᒪᖔᑕ ᑕᑕᑎᒐᖅ ᐃᑭᐊᖅᑭᕕᒃᑯᑦ ᑎᑎᕋᕐᕕᒋᓗᒍ dayschools@gowlingwlg.com ᐅᕝᕙᓘᓐᓃᑦ ᐅᖄᓚᕕᒋᓗᒋᑦ ᓴᐳᓐᓂᐊᖅᑏᑦ Gowling WLG-ᒃᑯᓐᓂ ᐅᕙᓂ 1-888-221-2898. ᐊᑐᐃᓐᓇᐅᕗᒍᑦ ᑭᐅᒍᓐᓇᕐᓗᑕ ᐊᐱᖅᑯᑎᒋᔭᕐᓂᒃ ᐊᑭᖃᙱᑦᑐᒥᑦ ᐃᓕᓐᓄᑦ. ᑐᖏᓕᕆᓕᕐᒥᔭᖓᓂ ᐱᔾᔪᑎᖃᖅᑐᖅ ᐱᖃᑕᐅᒍᓐᓇᓂᕐᒥ. ᐱᖃᑕᐅᒍᓐᓇᓂᕐᒧᑦ ᐊᑭᓕᖅᑕᐅᔪᓄᑦ ᐃᒪᐃᑦᓯᒪᒋᐊᖃᖅᑐᑎᑦ ᑕᒪᒃᑮᓐᓂ. ᐃᓕᓐᓂᐊᕆᐊᖃᑦᑕᕐᓂᑰᓪᓗᑎᑦ ᓄᓇᖃᖅᑳᖅᓯᒪᔪᓄᑦ ᐃᓕᓐᓂᐊᕐᕕᓐᓄᑦ ᒐᕙᒪᓄᑦ ᐊᐅᓚᑕᐅᔪᓄᑦ ᑲᓇᑕᒥ, ᐋᓐᓂᑎᖅᑕᐅᓯᒪᓪᓗᑎᑦ ᐱᓂᕐᓗᑕᐅᓯᒪᓪᓗᑎᓪᓘᓐᓃᑦ ᐃᓕᓴᐃᔨᒧᑦ, ᐱᓕᕆᔨᓄᑦ, ᐃᓕᓐᓂᐊᖅᑎᓄᑦ ᐅᕝᕙᓘᓐᓃᑦ ᐱᖃᑕᐅᔪᓄᑦ ᐃᓕᓐᓂᐊᕐᕕᓐᓂ. ᐅᔾᔨᕈᓱᒋᑦ ᐱᒍᒪᔾᔪᑎᓕᐅᒃᑲᓐᓂᕈᓐᓇᙱᓐᓇᕕᑦ ᐊᑭᓕᖅᑕᐅᓯᒪᒌᕈᕕᑦ ᑲᓇᑕᒥ ᐱᓯᒪᔪᓂᒃ ᑖᒃᑯᓄᖓᑦᓴᐃᓐᓇᖅ ᓇᓗᓇᐃᕈᒪᖅᑲᐅᔭᓐᓂ ᑕᕝᕙᓂ ᑕᑕᑎᒐᕐᒥ. ᑕᒪᓐᓇ ᑭᓪᓕᖃᖅᑎᑕᐅᓂᖓ ᐱᖃᑕᐅᑎᑦᓯᙱᑦᑐᖅ ᐊᑭᓕᖅᑕᐅᒍᑕᐅᓯᒪᔪᓂᒃ ᓄᓇᖃᖅᑳᖅᓯᒪᔪᓄᑦ ᐊᐅᓪᓚᖅᑎᑕᐅᖃᑦᑕᖅᓯᒪᓪᓗᑎᑦ ᐃᓕᓐᓂᐊᕆᐊᖅᑎᑕᐅᓯᒪᓂᕐᒧᑦ ᐊᑭᓕᖅᑕᐅᒍᑕᐅᓯᒪᔪᓂᒃ. ᐊᑭᓕᖅᑕᐅᓯᒪᒐᓗᐊᕈᕕᑦ ᐊᑖᓂ ᐊᐅᓪᓚᖅᑎᑕᐅᓯᒪᓂᒃᑯᑦ ᐃᓕᓐᓂᐊᕆᐊᖅᑎᑕᐅᓯᒪᔪᓄᑦ ᑕᑕᑎᕆᔪᓐᓇᖅᑐᑎᑦ ᑕᒪᑐᒥᖓ ᐊᑖᓂ ᐊᖏᖃᑎᒌᒍᑎᐅᓯᒪᔫᑉ. ᒫᓐᓇᓕ ᐊᑐᐃᓐᓇᐅᓕᖅᑯᑎᑦ ᑕᑕᑎᕆᕙᓪᓕᐊᒍᓐᓇᖅᓯᓪᓗᑎᑦ. ᑕᒪᓐᓇ ᐃᓗᓕᖃᕐᓂᐊᖅᑐᖅ ᓯᑕᒪᐅᔪᒻᒥᒐᖅᑑᓕᖓᔪᓂᒃ. ᐊᑕᖏᕐᓗᒋᑦ ᑕᑕᑎᕆᒋᐊᑐᙱᑐᐃᓐᓇᕆᐊᓕᑎᑦ ᑭᓯᐊᓂᓕ ᐃᓘᓐᓇᓂ ᕿᒥᕐᕈᓗᒍ ᐱᐅᓂᐊᖅᑐᖅ ᖃᐅᔨᒪᒋᐊᑦᓯᐊᕐᓂᐊᕋᕕᑦ. ᓯᕗᓪᓕᖅᐹᖓ ᐱᔭᕆᐊᑭᑦᑐᐹᓗᒃ. ᑖᒃᑯᓂᖓᑦᓯᐊᖅ ᑕᑕᑎᕆᒐᓗᐊᕐᒪᖔᖅᐱᑦ ᖃᐅᔨᓴᑦᓯᐊᑐᐃᓐᓇᕆᐊᖃᖅᑐᑎᑦ ᐱᓗᐊᖅᑐᒥᒃ ᑕᑕᑎᕆᒍᕕᑦ ᐊᓯᓐᓅᖓᔪᒥ. ᐱᒋᐊᕈᑎᒋᓗᒍ ᐊᑏᑦ, ᐊᑎᒃᑲᓐᓃᑦ, ᐊᑎᒃᑲᓐᓂᖃᕈᕕᑦ ᑕᑕᑎᕆᔾᔪᑎᒋᔭᐃᓪᓘᓐᓃᑦ, ᐊᑎᕈᓰᓪᓗ. ᐊᓯᖏᓐᓂ ᐊᑎᕐᓂ ᐊᑐᖃᑦᑕᕐᓂᕈᕕᑦ ᐃᓕᓐᓂᐊᕆᐊᖅᑎᑕᐅᖃᑦᑕᖅᑎᓪᓗᑎᑦ, ᓲᕐᓗ ᑲᑎᑎᑕᐅᓚᐅᕐᓇᖅ ᐊᑎᕈᓰᑦ, ᑎᒍᐊᖅᑕᐅᓯᒪᓂᒃᑯᑦ ᐊᑏᑦ ᐅᕝᕙᓘᓐᓃᑦ ᐊᑦᓯᖅᑕᐅᓯᒪᒍᓰᑦ ᐃᓚᐅᑎᓪᓗᒋᑦ ᑕᕝᕙᓂ. ᑐᖏᓕᕆᓕᕐᒥᔭᖓᓂ ᓇᓗᓇᐃᕐᓗᒍ ᐃᓅᓕᖅᐱᕕᓂᑉᐱᑦ ᐅᓪᓗᖓ. ᑕᑕᑎᕆᒍᕕᑦ ᐃᓅᒍᓐᓃᖅᓯᒪᔪᒧᑦ ᑎᑎᕐᓗᒍ ᐃᓅᒍᓐᓃᖅᐱᒥᓂᖓ. ᑐᖏᓕᐊᓂ ᑎᑎᕐᓗᒍ ᓇᓗᓇᐃᒃᑯᑕᐃᑦ ᓄᓇᑖᕐᓂᕐᒧᑦ ᐊᖏᖃᑎᒌᒍᑎᐅᑉ ᓈᓴᐅᑎᖓ ᐱᖃᕈᕕᑦ. ᑎᑎᓕᕐᒥᓗᒍ ᐃᖅᑲᓇᐃᔭᖅᑐᖅᓯᐅᑏᑦ ᐱᖃᕈᕕᑦ. ᑐᖏᓕᐊᓂ ᑎᑎᖁᔨᓕᕐᒥᔪᒍᑦ ᑐᕌᕈᑎᓐᓂ ᑎᑎᖅᑲᓂᐊᕐᕕᒃᑯᑦ ᐅᖄᓚᐅᑏᓪᓗ. ᑭᖑᓪᓕᖅᐹᖓᓂ ᑎᑎᕐᓗᒍ ᒫᓐᓇᒃᑯᑦ ᓄᓇᖃᕐᕕᒋᔭᑎᑦ ᐊᑕᐅᓯᐅᙱᒃᑯᓂ. ᑐᖔᓂ ᐊᑎᖏᑦ ᑎᑎᕆᐊᖃᕐᓂᐊᖅᑕᑎᑦ ᐃᓕᓐᓂᐊᕆᐊᕐᕕᒋᖃᑦᑕᖅᑕᕕᓂᖅᐱᑦ. ᐃᖅᑲᐅᒪᒋᐊᕆᑦ ᑕᑯᓂᐊᕐᓗᒍ ᑎᑎᖅᑐᖅᑕᐅᓯᒪᔪᓂ ᐃᓕᓐᓂᐊᕐᕕᒥᓂᑦ ᐃᓚᐅᖃᑕᐅᒐᓗᐊᕐᒪᖔᖅ. ᐱᒋᐊᕈᑎᒋᓗᒍ ᓇᒦᓐᓂᕐᒪᖔᖅ ᐃᓕᓐᓂᐊᕐᕕᒥᓃᑦ, ᓇᒦᓐᓂᖓ ᓄᓇᓕᐅᑉ ᐊᑎᖓᒍᑦ, ᓄᓇᓂ ᐊᕕᑦᑐᖅᓯᒪᓂᖓᓪᓗ. ᐅᓇ ᑐᖏᓕᐊ ᐱᒻᒪᕆᐅᔪᖅ. ᑎᑎᕆᐊᖃᖅᑕᑎᑦ ᓯᕗᓪᓕᖅᐹᒥ ᐃᓕᓐᓂᐊᕆᐊᖅᑎᑕᐅᓯᒪᓃᑦ ᐊᕐᕌᒍᖓ ᖃᑦᓯᓂᒃ ᐅᑭᐅᖃᕐᓂᕐᒪᖔᖅᐱᓪᓗ ᐃᓕᓐᓂᐊᕆᐊᖅᑎᑕᐅᒋᐊᖓᑎᓪᓗᑎᑦ. ᑎᑎᓕᕐᒥᓗᒍ ᑭᖑᓪᓕᖅᐹᒥ ᐊᕐᕌᒍᖓ ᐃᓕᓐᓂᐊᕆᐊᖅᑎᑕᐅᓂᕕᓂᖅᐱᑦ ᖃᑦᓯᐅᓂᕐᒪᖔᖅᐱᓪᓗ ᐅᐸᓱᖓᖅᑎᓪᓗᑎᑦ. ᐊᕐᕌᒍᑐᐊᖓ ᑎᑎᖅᑕᑐᐊᕆᓗᒍ ᐅᓪᓗᓪᓚᕆᖓ ᑎᑎᕆᐊᑐᙱᑦᑐᖅ. ᐊᑕᐅᓯᐅᙱᑦᑐᒥᒃ ᐃᓕᓐᓂᐊᕆᐊᕐᕕᖃᕐᓂᕈᕕᑦ ᑎᑎᖃᓯᐅᑎᓗᒍ ᐃᓕᓐᓂᐊᕆᐊᕐᕕᒃᑲᓐᓂᒥᓃᑦ. ᑐᖔᓅᕈᓐᓇᓕᖅᑐᑎᑦ ᐃᓗᓕᖓᓄᑦ 3. ᐃᓗᓕᖓ 3 ᐊᒥᓲᓗᐊᙱᑦᑐᓂᒃ ᑕᑕᑎᕐᕕᒋᒋᐊᓕᒃ ᑭᓯᐊᓂᓕ ᐱᒻᒪᕆᐅᔪᖅ ᐅᖃᓕᒫᕐᓗᒍ ᑐᑭᓯᑦᓯᐊᕐᓗᒍᓗ ᐊᑎᓕᐅᕐᕕᒋᙱᓐᓂᕐᓂ. ᐃᒫᒃ ᑐᑭᖃᓪᓗᐊᖅᑐᖅ, ᑕᒪᑐᒪ ᐃᓗᓕᖓ ᐱᒍᒪᔾᔪᑎᓄᑦ ᑕᑕᑎᒐᐅᑉ ᐊᐱᕆᔪᖅ ᑐᑭᓯᒻᒪᖔᖅᐱᑦ, ᐊᐅᓚᑦᓯᔨᐅᔪᖅ ᑕᑕᑎᒐᕐᓂᒃ ᐊᒻᒪᓗ ᐃᒻᒥᒃᑯᑦ ᕿᒥᕐᕈᒋᐊᒃᑲᓐᓂᖅᑎ ᑐᓂᓯᕕᒋᓂᐊᖅᑕᑎᑦ ᓴᐳᓐᓂᐊᖅᑎᐅᙱᒻᒪᑕ ᑭᒡᒐᖅᑐᐃᔨᐅᒐᑎᓪᓗ ᐃᓕᓐᓂᐊᕐᕕᕕᒥᓂᕐᓂᒃ. ᐅᖃᖅᓯᒪᒋᓪᓗᓂ ᑐᑭᓯᒋᐊᖅᐱᑦ ᐊᐅᓚᑦᓯᔨᐅᔪᕐᓗ ᐅᕝᕙᓘᓐᓃᑦ ᑲᓇᑕ ᑐᓂᓯᒍᓐᓇᕆᐊᖏᑦ ᐃᓕᓐᓅᖓᔪᓂᒃ ᐃᓗᓕᖏᓐᓂᒃ ᑐᑭᓯᒋᐊᕈᑎᓂᒃ ᐊᓯᖏᓐᓄᑦ ᑎᒥᐅᔪᓄᑦ ᐱᖃᑕᐅᔪᓄᑦ ᑕᒪᑐᒥᖓ ᐱᓇᓱᐊᕈᑎᒥᒃ ᑐᓂᓯᖃᑦᑕᐅᑎᒍᓐᓈᖅᓱᑎᒃ ᐅᕝᕙᓘᓐᓃᑦ ᓴᐳᓐᓂᐊᖅᑎᓄᑦ ᑎᒃᑯᐊᖅᑕᐅᓯᒪᔪᓄᑦ ᐃᓕᓐᓄᑦ ᐃᑲᔪᖅᑎᐅᔪᓂ ᑕᑕᑎᕆᓂᕐᒥ. ᑭᖑᓪᓕᕆᓕᕐᒥᔭᖓᓂ ᑎᑎᖅᑐᖅᓯᒪᓴᓕᒫᑎᑦ ᓱᓕᒋᐊᓖᑦ ᐱᒍᓐᓇᕐᓂᓕᒫᖅᑎᒍᑦ. ᑕᒪᑐᒪ ᐃᓗᓕᖓ ᐃᒪᐃᓕᖓᔪᓂᒃ ᐅᖃᐅᓯᖃᖅᑐᖅ. ᐊᓯᐊᒍᑦ ᓯᕗᓂᐊᒍᑦ ᐊᑭᓕᖅᑕᐅᓯᒪᓂᖅ, ᐊᐱᕆᔪᖅ ᐊᑭᓕᖅᑕᐅᓯᒪᒌᕐᒪᖔᖅᐱᑦ ᑮᓇᐅᔭᓂᒃ ᑲᓇᑕᒧᑦ ᐱᓂᕐᓗᑕᐅᓯᒪᓂᕐᒧᑦ ᐃᓕᓐᓂᐊᕆᐊᖅᑎᑕᐅᖃᑦᑕᖅᑎᓪᓗᑎᑦ ᒐᕙᒪᓄᑦ ᐊᐅᓚᑕᐅᔪᓄᑦ. ᑭᐅᒋᐊᖃᖅᑐᑎᑦ E ᐅᕝᕙᓘᓐᓃᑦ ᐋᒡᒐ. ᑕᒪᑐᒪ ᐃᓗᓕᖓ ᐃᓚᐅᑎᑦᓯᙱᑦᑐᖅ ᐊᑭᓕᖅᑕᐅᓯᒪᓂᕐᒧᑦ ᓄᓇᕋᖅᑳᖅᓯᒪᔪᑦ ᐊᐅᓪᓚᖅᑎᑕᐅᖃᑦᑕᖅᓯᒪᓪᓗᑎᑦ ᐃᓕᓐᓂᐊᕆᐊᖅᑎᑕᐅᖃᑦᑕᖅᓯᒪᓂᕐᒧᑦ. ᑕᐃᒃᑯᐊᓕ ᐊᓯᐊᒎᖅᑐᑦ ᐊᑭᓕᖅᑕᐅᓯᒪᒍᑎᑦ. ᐊᐱᖅᑯᑎᑦᓴᖃᕈᕕᑦ ᑐᓴᕆᐊᕐᕕᒋᓗᒍ ᓴᐳᓐᓂᐊᖅᑎ ᐃᒪᐃᓕᖓᒻᒪᑦ, ᐊᖏᕈᕕᑦ ᑕᒪᑐᒥᖓ ᐱᖃᑕᐅᒍᓐᓇᕐᓂᐊᖏᓐᓇᕕᑦ ᐊᑭᓕᖅᑕᐅᓂᕐᒧᑦ ᑕᒪᑐᒪ ᐊᑖᓂ. ᐊᑎᓕᐅᕈᓰᑦ ᐊᑎᓕᐅᕈᑎᒋᓗᒍ ᐅᓪᓗᖓᓗ ᐊᑎᓕᐅᕐᕕᑉᐱᑦ ᑎᑎᕐᓗᒍ. ᑕᑯᓐᓇᖅᑕᐅᒋᐊᖃᖅᑐᑎᑦ ᐊᑎᓕᐅᖅᑎᓪᓗᑎᑦ ᑖᑦᓱᒥᖓ ᒪᑉᐱᒐᕐᒥᒃ ᐊᑎᓕᐅᖃᓯᐅᑎᒋᐊᓕᒃ ᑕᑯᓐᓇᖅᑎᐅᔪᖅ ᐅᓪᓗᖓᓗ ᑎᑎᕐᓗᒍ. ᖃᐅᔨᒪᓗᑎᑦ ᑕᑯᓐᓇᖅᑎᐅᔪᖅ ᐊᑎᓕᐅᖅᑎᓪᓗᑎᑦ ᐅᖃᓕᒫᕆᐊᑐᙱᑦᑐᖅ ᑕᑯᒋᐊᑐᒐᓂᓪᓗ ᑕᑕᑎᕆᔾᔪᑎᒋᓯᒪᓴᕐᓂᒃ. ᑕᑯᓐᓇᑐᐃᓐᓇᕆᐊᓕᒃ ᐊᑎᓕᐅᖅᑎᓪᓗᑎᑦ ᑕᒪᑐᒥᖓ ᒪᑉᐱᒐᕐᒥᒃ. ᐃᕝᕕᑦ ᑕᑯᓐᓇᖅᑎᒋᔭᐃᓪᓗ ᐊᑎᓯ, ᐊᑎᕈᓯᓯᓪᓗ, ᑐᕌᕈᑎᓯᓪᓗ, ᐅᖄᓚᐅᑎᓯᓪᓗ ᓈᓴᐅᑎᖓ ᑎᑎᕈᓐᓇᖅᑕᑎᑦ. ᑕᒪᓐᓇ ᐃᓱᓕᑦᑐᖅ ᐃᓗᓕᖓ 3. ᐃᓗᓕᖏᑦ 4 ᐊᒻᒪᓗ 5 ᐱᔭᕆᐊᑐᓂᖅᓴᐅᑐᐃᓐᓇᕆᐊᓖᑦ. ᐃᖅᑲᐃᒋᐊᕈᑎ ᐃᑉᐱᓐᓂᐊᒋᔭᖃᓕᖅᑎᑕᐅᒍᕕᑦ ᐅᖁᒪᐃᓪᓕᐅᓚᕆᒍᕕᓪᓗ ᑕᑕᑎᕆᑎᓪᓗᑎᑦ ᑕᒪᑐᒥᖓ ᑕᑕᑎᒐᕐᒥ ᐅᖃᕐᕕᑦᓴᐅᔪᑦ ᐃᑲᔪᖅᑎᑦᓴᐅᔪᑦ ᓄᓇᕋᖅᑳᖅᓯᒪᔪᓄᑦ ᐃᓄᓐᓄᓪᓗ ᐊᑐᐃᓐᓇᐅᒪᑕ ᐅᖃᕐᕕᑦᓴᐅᓪᓗᑎᑦ. ᐅᖄᓚᕕᒋᒍᓐᓇᖅᑕᑎᑦ ᖃᖓᑐᐃᓐᓇᒃᑯᑦ, ᐅᓪᓗᒃᑯᑦ, ᐅᓐᓄᒃᑯᓪᓗ, ᐃᑲᔪᖅᑕᐅᕕᒃᑯᑦ ᐅᖄᓚᐅᑎᖓᑎᒍᑦ ᐅᕗᖓ 1-855-242-3310. ᐊᑦᓱᕈᕐᓇᑐᐃᓐᓇᕆᐊᓕᐅᒐᓗᐊᖅ ᑭᓯᐊᓂᓕ ᑕᒪᑐᒪ ᑐᖏᓕᐊᑕᓗ ᐃᓗᓕᖏᑦ ᐱᒻᒪᕆᐅᔪᑦ ᐱᔾᔪᑎᖃᕐᒪᑕ ᖃᓄᐃᑦᑐᒃᑰᖅᓯᒪᓂᕐᓄᑦ. ᐱᔾᔪᑕᐅᒍᓐᓇᕐᒪᑕ ᐃᓕᓐᓄᑦ ᐊᑭᓕᖅᑕᐅᓂᕐᒧᑦ ᑐᐊᕕᐊᕆᙱᓪᓗᒍ. ᐊᐱᖅᑯᑎᑦᓴᖃᕈᕕᑦ ᑕᒪᑐᒪ ᐃᓗᓕᖏᑕ ᒥᑦᓵᓄᑦ, ᐅᖃᕆᐊᕐᕕᒋᓗᒋᑦ ᓴᐳᓐᓂᐊᖅᑎᐅᔪᑦ ᐃᑭᐊᖅᑭᕕᒃᑯᑦ ᑎᑎᕋᕐᕕᒋᓗᒋᑦ dayschools@gowlingwlg.com, ᐅᕝᕙᓘᓐᓃᑦ ᑕᑕᑎᕆᓂᕐᒧᑦ ᐃᑲᔪᖅᑕᐅᕕᒻᒧᑦ ᐅᖄᓚᐅᑎᑎᒍᑦ ᐅᕗᖓ 1-888-221-2898. ᓯᕗᒧᐊᑉᐸᓪᓕᐊᑎᓪᓗᑕ ᑕᑕᑎᕆᑦᑕᐃᓕᒋᑦ ᐱᔭᕇᖏᓐᓂᓕᒫᑦᑎᓐᓂ ᐊᔾᔨᒌᙱᑦᑐᓂ ᓇᓗᓇᐃᖅᑕᐅᓯᒪᔪᓂ ᐱᓂᕐᓗᑦᑕᐅᓯᒪᓂᕐᒧᑦ. ᐃᓱᒪᒋᔭᖃᖅᐸᓪᓕᐊᑎᓪᓗᑎᑦ ᐱᒍᒪᑦᓱᑎᓂ ᐊᑭᓕᖅᑕᐅᒍᒪᓂᕐᒧᑦ ᐱᒻᒪᕆᐅᓂᐊᖅᑐᖅ ᐊᑐᐃᓐᓇᖃᖅᓯᒪᒌᕈᕕᑦ ᐃᑲᔪᖅᑎᑦᓴᓂᒃ ᐃᓱᒪᓕᕆᓂᒃᑯᑦ ᐊᑐᕈᒪᑐᐃᓐᓇᕆᐊᖃᖅᑕᑎᑦ ᑕᑕᑎᕆᕙᓪᓕᐊᑎᓪᓗᑎᑦ. ᑕᒪᑐᒪ ᐊᑖᓂ ᐊᖏᖃᑎᒌᒍᑕᐅᓯᒪᔫᑉ ᐊᑭᓕᖅᑕᐅᓂᐊᖅᑐᑎᑦ ᒪᓂᓪᓗᒋᑦ ᐊᑐᖅᓯᒪᓂᖅᐹᑎᑦ ᐱᓂᕐᓗᑦᑕᐅᓯᒪᓂᕐᒧᑦ ᐃᓕᓐᓂᐊᕆᐊᖅᑎᑕᐅᖃᑦᑕᖅᑎᓪᓗᑎᑦ. ᑎᑎᖅᑐᕈᓐᓇᖅᑕᑎᑦ ᐃᓘᓐᓇᑎᑦ ᐱᓂᕐᓗᑦᑕᐅᓯᒪᒍᑎᑎᑦ ᑭᓯᐊᓂᓕ ᓂᕈᐊᕈᓐᓇᖅᑐᑎᑦ ᐊᑕᐅᓯᕐᒥᑦ ᑕᓪᓕᒪᐅᓕᖅᑲᖓᔪᓂ ᓇᓗᓇᐃᖅᑕᐅᓯᒪᔪᓂ ᐱᓂᕐᓗᑦᑕᐅᓯᒪᓂᕐᒧᑦ. ᐊᑭᓕᖅᑕᐅᔾᔪᑎᐅᒍᓐᓇᖅᑐᑦ ᐱᒋᐊᕈᑎᖃᖅᑐᑦ 10,000 ᐊᕕᑦᑐᖅᓯᒪᔪᓂ 1-ᒥ ᑎᑭᐅᑎᒍᓐᓇᖅᓱᓂ 200,000-ᒧᑦ ᐊᕕᑦᑐᖅᓯᒪᓂᖓ 5 ᐱᔭᐅᒍᓐᓇᖅᑐᓂ. ᐅᖃᐅᓯᕆᓂᐊᖅᑕᕗᑦ ᐊᔾᔨᒌᙱᓐᓂᖏᑦ ᐊᕕᑦᑐᖅᑕᐅᓯᒪᓂᖏᑕ ᒫᓐᓇᒪ ᐊᖑᓂᐊᖅᑐᖅ. ᒫᓐᓇᓕ ᐃᓱᒪᒃᓴᖅᓯᐅᑲᐃᓐᓇᕇᑦ ᖃᓄᖅ ᐱᓂᕐᓗᑦᑕᐅᓯᒪᒻᒪᖔᖅᐱᑦ. ᐃᓱᒪᒋᒋᐊᕐᓗᒋᑦ ᐅᖃᐅᓰᑦ ᐊᑐᕐᓂᐊᖅᑕᑎᑦ ᓇᓗᓇᐃᖅᓯᒍᑎᒋᓪᓗᒋᑦ ᐱᓂᕐᓗᑦᑕᐅᓯᒪᓂᕐᓄᑦ, ᐃᓱᒪᒋᒋᐊᕆᓪᓗᒋᑦ ᐊᓯᑎᑦ ᓇᓗᓇᐃᖅᓯᒍᓐᓇᖅᑐᑦ ᐅᓂᒃᑳᕆᓂᐊᖅᑕᓐᓂ. ᑲᑎᖅᓱᖅᐸᓪᓕᐊᓗᒋᓪᓗ ᐸᐃᑉᐹᕈᑎᑎᑦ ᐃᑲᔪᖅᓯᒍᑎᒋᓂᐊᖅᑕᑎᑦ ᓲᕐᓗ ᐊᔾᔨᙳᐊᑦ ᐅᓂᒃᑳᓕᐊᒥᓃᑦ ᐃᓕᓐᓂᐊᕐᕕᓐᓄᑦ, ᐋᓐᓂᐊᕕᓕᐊᕈᑎᒥᓂᑎᑦ, ᒪᒥᓴᖅᑕᐅᒍᑎᕕᓂᑎᑦ, ᑕᑯᓐᓇᖅᓯᒪᔪᓄᑦ ᐅᓂᒃᑳᓕᐊᒥᓃᓪᓗ. ᐃᑲᔪᖅᓯᓂᐊᖅᑐᑦ ᐱᔭᕇᖅᓯᕙᓪᓕᐊᑎᓪᓗᑎᑦ ᑕᑕᑎᕆᓂᒃᑯᑦ. ᑕᑕᑎᕆᕙᓪᓕᐊᑎᓪᓗᑎᑦ ᑕᒪᒃᑯᐊ ᐃᑲᔪᖅᓯᒋᐊᕈᑏᑦ ᐸᐸᓯᒪᒋᐊᖃᕐᓂᐊᖅᑕᑎᑦ. ᐅᖃᐅᓯᕆᒃᑲᓐᓂᕐᓗᒍ ᐊᑕᐅᓯᐊᖅᑐᒥᒃ ᐊᕕᑦᑐᖅᓯᒪᓂᖃᖅᑐᓂᒃ ᓂᕈᐊᕈᓐᓇᕐᓂᐊᖅᑐᑎᑦ ᐱᓂᕐᓗᑦᑕᐅᓯᒪᓂᕐᒧᑦ ᑕᐃᒪᐃᒻᒪᑦ ᐃᓱᒪᑦᓴᖅᓯᐅᑦᓯᐊᕐᓗᑎᑦ ᐊᑑᑎᓯᒪᔮᕐᓂᒃ ᑕᑕᑎᕆᓚᐅᖅᑎᓐᓇᒃ ᐃᓱᒪᒋᒋᐊᕐᓗᒋᓪᓗ ᐊᕕᑦᑐᖅᓯᒪᓂᕆᔭᖓ Realme 5-ᒧᑦ ᓇᓗᓇᐃᖅᓯᓂᖅᐸᐅᔪᖅ ᐊᑑᑎᓯᒪᔮᕐᓂᒃ. ᓂᕈᐊᖅᓯᒪᒋᐊᖃᕐᓂᐊᖅᑐᑎᑦ ᐊᕕᑦᑐᖅᓯᒪᓂᖏᓐᓂᒃ. ᓂᕈᐊᖅᓯᒪᙱᒃᑯᕕᑦ ᐊᕕᑦᑐᖅᓯᒪᓂᖏᓐᓂᒃ ᑭᖑᕚᐅᖅᑲᓂᐊᖅᑐᖅ ᐱᒍᒪᔾᔪᑎᓕᐊᕆᔭᐃᑦ, ᐅᖄᓚᕕᐅᒋᐊᖃᕐᓂᐊᖅᓱᑎᓪᓗ ᐊᐅᓚᑦᓯᔨᒧᑦ ᑕᑕᑎᖅᓯᒪᔭᑉᐱᑦ ᐃᓗᓕᖏᓐᓅᖓᔪᓂᒃ. ᑕᑯᓐᓇᖅᑕᐃᓐᓇᕆᓯᒪᓕᕈᕕᐅᒃ ᑕᖅᑭᔮᑦᓴᖅ, ᕿᒥᕐᕈᑦᓯᐊᖅᓯᒪᓕᕈᕕᐅᓪᓗ ᑕᑕᑎᒐᖅ, ᑕᑯᓐᓇᓕᖅᑭᒍᓐᓇᖅᑕᐃᑦ ᑕᒪᑐᒪ ᐃᓗᓕᖏᑦ. ᐃᓗᓕᖓ 4 ᑕᑕᑎᒐᐅᑉ ᐱᔾᔪᑎᕆᐊᖅᑐᖅ ᐊᕕᑦᑐᖅᓯᒪᓂᖓ 1 ᐱᓂᕐᓗᑦᑕᐅᓯᒪᓂᕐᒧᑦ. ᐊᕕᑦᑐᖅᓯᒪᓂᖓ 1 ᐊᑉᐸᓯᓐᓂᖅᐸᐅᔪᖅ ᐅᖃᐅᓯᒃᑯᑦ ᑎᒥᒃᑯᓪᓗ ᐱᓂᕐᓗᑦᑕᐅᓯᒪᓂᕐᒧᑦ, ᐅᑯᐊ ᑕᒡᒐ ᕿᒥᕐᕈᓂᐊᖅᑕᑎᑦ ᑎᑎᖅᑐᖅᑕᐅᓯᒪᔪᑦ. ᐅᖃᓕᒫᖁᔭᐅᓂᐊᖅᑐᑎᑦ ᑕᒪᒃᑯᓂᖓ ᑎᑎᖅᑐᖅᑕᐅᓯᒪᔪᓂᒃ ᑐᑭᑖᕐᓗᑎᓪᓗ ᑕᒪᒃᑯᐊ ᐊᑦᑐᐊᓂᖃᕐᒪᖔᑕ ᐊᑑᑎᓯᒪᓂᕐᓄᑦ. ᐅᕝᕙᓘᓐᓃᑦ ᖃᓄᐃᓕᐅᖅᑕᐅᒋᐊᓪᓚᖅᓯᒪᒻᒪᖔᖅᐱᑦ. ᐃᓱᒪᒋᒍᕕᐅᒃ ᑕᒪᒃᑯᐊ ᑎᑎᖅᑐᖅᑕᐅᓯᒪᔪᑦ ᐊᑦᑐᐊᓂᖃᕐᒪᖔᑕ ᐱᓂᕐᓗᑦᑕᐅᓯᒪᓂᖅᐹᕆᔭᕐᓄᑦ ᑎᑎᖅᓯᕕᒋᓗᒍ ᓯᑭᑦᑕᖅ ᑎᑎᖅᓯᕕᒃ. ᑕᐃᒪᐃᓐᓂᐊᕈᕕᑦ ᐃᓗᓕᖓ 5 ᑕᑕᑎᕆᐊᑐᙱᑦᑐᖅ, ᖃᓪᓗᕆᐊᕈᓐᓇᖅᓱᑎᓪᓗ ᐃᓗᓕᖓ 6-ᒧᑦ, ᐃᓚᐅᑎᑦᓯᒋᐊᑐᙱᓪᓗᑎᑦ ᑐᑭᓯᒋᐊᒃᑲᓐᓂᕈᑎᓂᒃ. ᑕᐃᒪᐃᒋᐊᙱᓂᕐᓂ ᐱᐅᓂᐊᖅᑐᖅ ᑕᑯᒋᐊᕐᓗᒍ ᐃᓗᓕᖓ 5 ᐃᓕᓐᓄᑦ ᐊᑦᑐᐊᓂᖃᕐᒪᖔᑕ. ᐃᓗᓕᖓ 5 ᐱᔾᔪᑎᖃᖅᑐᖅ ᐊᕕᑦᑐᖅᓯᒪᓂᖏᑕ 2, 3, 4 ᐊᒻᒪᓗ 5 ᐋᓐᓂᑎᖅᑕᐅᓯᒪᓂᕐᓄᑦ ᐱᓂᕐᓗᑦᑕᐅᓯᒪᓂᕐᓄᓪᓘᓐᓃᑦ ᐃᓕᓴᐃᔨᓄᑦ, ᐃᓕᓐᓂᐊᖅᑎᓄᑦ, ᐱᓕᕆᔨᐅᔪᓄᑦ ᐅᕝᕙᓘᓐᓃᑦ ᐊᓯᖏᓐᓄᑦ ᐃᓕᓐᓂᐊᕆᐊᖅᑎᑕᐅᖃᑦᑕᖅᑎᓪᓗᑎᑦ. ᐋᓐᓂᑎᖅᑕᐅᒍᑎᐅᓯᒪᔪᑦ ᐱᓂᖅᓴᐅᔪᑦ ᑎᑎᖅᑕᐅᓯᒪᔪᓂ ᐊᑖᓂ ᐊᕕᑦᑐᖅᓯᒪᓂᖓᑕ 1. ᖃᓄᐃᑦᑑᓂᖏᑦ ᐋᓐᓂᑎᖅᑕᐅᓯᒪᓂᕐᒧᑦ ᐱᓂᕐᓗᑦᑕᐅᓯᒪᓂᕐᒧᓪᓗ ᐊᔾᔨᒌᙱᑦᑐᓂ ᓇᓗᓇᐃᖅᑕᐅᓯᒪᓂᖃᖅᑐᑦ. ᓄᓕᐊᕐᓂᒃᑯᑦ ᐋᓐᓂᑎᖅᑕᐅᓂᖅ ᐱᓂᕐᓗᑦᑕᐅᓂᕐᓗ, ᑎᒥᒃᑯᑦ ᐋᓐᓂᑎᖅᑕᐅᓂᖅ ᐱᓂᕐᓗᑦᑕᐅᓂᕐᓗ. ᐊᔾᔨᒌᖏᓐᓂᖃᕐᒥᔪᑦ ᖃᓄᑎᒋ ᐋᓐᓂᑎᖅᑕᐅᓯᒪᒍᑏᑦ ᐱᓂᕐᓗᑦᑕᐅᓯᒪᒍᑏᓪᓗ ᐊᕕᑦᑐᖅᓯᒪᓂᖃᖅᓱᑎᑦ 2-ᒥ 5-ᒧᑦ. ᐃᕝᕕᑐᐊᖅ ᖃᐅᔨᒪᒐᕕᑦ ᑐᑭᓯᓯᒪᑐᑑᓪᓗᑎᓪᓗ ᐊᑐᖅᓯᒪᔭᓐᓂᒃ. ᐅᖃᓕᒫᑦᓯᐊᐸᓪᓕᐊᒃᑭᑦ ᐊᑕᖏᕐᓗᒋᑦ ᓇᓪᓕᖏᑦ ᐊᕕᑦᑐᖅᓯᒪᓂᖏᑕ ᐃᓕᓐᓄᑦ ᐊᑦᑐᐊᓂᖃᕐᓂᖅᐸᐅᒪᖔᑕ ᐊᑐᖅᓯᒪᔭᕐᓄᑦ. ᐊᕕᑦᑐᖅᓯᒪᓂᖏᑕ 2, 3 ᐊᒻᒪᓗ 4 ᑕᒪᒃᑮᓐᓂ ᓄᓕᐊᕐᓂᒃᑯᑦ ᑎᒥᒃᑯᓪᓗ ᐋᓐᓂᑎᖅᑕᐅᓯᒪᒋᐊᑐᙱᑦᑐᑎᑦ. ᓇᓪᓕᐊᓂᑐᐃᓐᓇᖅ ᐊᑐᖅᓯᒪᑐᐃᓐᓇᕈᓐᓇᖅᑐᑎᑦ. ᑭᖑᓪᓕᖅᐸᐅᔫᑉ ᐊᕕᑦᑐᖅᓯᒪᓂᖏᑕ ᐱᓂᕐᓗᑦᑕᐅᓯᒪᓂᕐᒧᑦ 4 ᐊᒻᒪᓗ 5. ᐃᑲᔪᖅᑕᐅᔾᔪᑎᑦᓴᖃᕆᐊᖃᕐᓂᐊᖅᑐᑎᑦ ᐅᖃᐅᓯᕆᔪᓐᓇᑦᓯᐊᕐᓗᒋᑦ ᓇᓗᓇᐃᔭᑦᓯᒪᑦᓯᐊᖅᑐᓂ ᐊᔾᔨᒌᖏᓐᓂᕆᔪᓐᓇᖅᑕᖏᑦ. ᐃᑲᔪᕈᓐᓇᖅᑐᒍᑦ ᑕᒪᑎᒎᓇ ᐱᔭᕆᐊᑐᓂᖅᓴᐅᔪᒃᑯᑦ ᐱᓂᕐᓗᑦᑕᐅᓯᒪᒍᑎᓐᓂ. ᐊᕕᑦᑐᖅᓯᒪᓂᖓ 5 ᐱᔭᕆᐊᑐᓂᖅᓴᐅᔪᖅ. ᑐᑭᖃᖅᑐᖅ ᐊᑕᐅᓯᐅᙱᑦᑐᒥ ᓄᓕᐊᕐᓂᒃᑯᑦ ᐋᓐᓂᑎᖅᑕᐅᓯᒪᓂᕐᒥ, ᐊᓯᐊᒍᓪᓗ ᑎᒥᒃᑯᑦ ᐋᓐᓂᑎᖅᑕᐅᓯᒪᓂᕐᒥ ᓄᓕᐊᕐᓂᒃᑯᑦ ᐋᓐᓂᑎᖅᑕᐅᖃᑦᑕᑎᓪᓗᑎᑦ. ᓂᕈᐊᕆᐊᖃᕐᓂᐊᓕᖅᑐᑎᑦ ᐱᒍᒪᔾᔪᑎᓂ ᐊᕕᑦᑐᖅᓯᒪᓂᐅᔪᓂ. ᐊᓪᓗᕆᐊᕈᑎᖓ 3 ᐱᔭᕆᐊᑐᓂᖅᐸᐅᓂᐊᖅᑐᖅ ᑕᒪᑐᒥᖓ ᑕᑕᑎᕆᓂᕐᒥ. ᐅᖃᐅᓯᖃᕈᔭᐅᓂᐊᕋᕕᑦ ᐃᓗᓕᖏᓐᓂ ᓂᕈᐊᖅᓯᒪᒍᑎᑉᐱᑦ ᐱᓂᕐᓗᑦᑕᐅᓯᒪᓂᕐᒧᑦ. ᐃᓚᐅᑎᒋᐊᖃᕐᓂᐊᖅᑕᑎᑦ ᑎᑎᖅᑐᕐᓗᒋᑦ ᐃᓗᓕᖓ 5-ᒥ. ᑐᐊᕕᐊᕆᙱᓪᓗᒋᑦ ᑲᑎᖅᓱᕐᓗᒋᑦ ᐱᓯᒪᔭᑎᑦ ᑕᑕᑎᕆᒍᓐᓇᖅᐸᓪᓕᐊᓂᐊᕋᕕᑦ ᐃᓗᓕᖃᑦᓯᐊᖅᑐᓂ ᐱᒍᓐᓇᕐᓂᓕᒫᕐᓄᑦ. ᑕᑕᑎᖅᓯᓯᒪᒍᕕᑦ ᐊᕕᑦᑐᖅᓯᒪᓂᐅᔪᓂ 2, 3, 4 ᐅᕝᕙᓘᓐᓃᑦ 5, ᑎᑎᕆᐊᖃᕐᓂᐊᖅᑕᑎᑦ ᖃᓄᐃᓕᐅᖅᑕᐅᒍᑎᕕᓂᑎᑦ ᓇᓗᓇᐃᔭᕐᓗᒋᑦ ᐋᓐᓂᑎᖅᑕᐅᓂᕐᒧᑦ ᐱᓂᕐᓗᑦᑕᐅᓂᕐᒧᑦ ᐊᑐᖅᓯᒪᔭᑎᑦ. ᐃᓚᐅᑎᒋᐊᖃᕐᓂᐊᖅᑕᑎᑦ ᐊᑎᖏᑦ, ᓇᒦᓐᓂᖏᑦ ᐅᓪᓗᖏᓪᓗ ᐃᖅᑲᐅᒪᒍᓐᓇᕐᓂᓕᒫᕐᓄᑦ, ᐃᓚᐅᑎᑦᓯᐊᕐᓗᒋᑦ ᓇᓗᓇᐃᔭᖅᓯᒪᔪᓂ ᖃᓄᐃᓕᐅᖅᑕᐅᒍᑎᕕᓂᑎᑦ ᑐᑭᓯᑦᓯᐊᓂᖅᓴᐅᒍᓐᓇᕐᓂᐊᕐᒪᑦ ᐊᐅᓚᑦᓯᔨᐅᔪᖅ ᑖᑦᓱᒥᖓᑦᓯᐊᖅ ᓂᕈᐊᖅᓯᓯᒪᒐᓗᐊᕐᒪᖔᖅᐱᑦ ᐊᕕᑦᑐᖅᓯᒪᓂᖃᖅᑐᓂ. ᐃᖅᑲᐅᒪᒋᐊᕐᓗᑎᑦ ᐃᓚᐅᑎᒋᐊᓖᑦ ᓇᓗᓇᐃᔭᐃᓂᒃᑯᑦ ᖃᓄᐃᓕᐅᖅᑕᐅᓯᒪᓂᕐᒧᑦ ᐊᒻᒪᓗ ᐋᓐᓂᕈᑎᒋᓯᒪᔭᑎᑦ ᑎᒥᒃᑯᓪᓘᓐᓃᑦ ᐃᓱᒪᒃᑯᓪᓘᓐᓃᑦ ᐊᑑᑎᔭᒥᓂᑎᑦ. ᐋᓐᓂᐊᕕᓕᐊᕈᑎᒋᓯᒪᒍᕕᒋᓪᓗ ᐅᕝᕙᓘᓐᓃᑦ ᐋᓐᓂᐊᕕᓕᐊᕈᑎᒋᒐᓱᐊᖅᓯᒪᒍᕕᒋᑦ ᐊᑑᑎᔭᒥᓂᑎᑦ, ᑕᐃᑲᓂᐅᑎᓪᓗᒍ ᖄᖏᖅᓯᒪᓕᖅᑎᓪᓗᒍᓪᓘᓐᓃᑦ ᑕᐃᒃᑯᐊ ᑐᑭᓯᒋᐊᕈᑏᑦ ᑎᑎᖅᓯᒪᒋᐊᖃᕐᓂᐊᖅᑕᑎᑦ. ᑕᑭᔫᒋᐊᑎᙱᑦᑐᑦ ᑎᑎᖅᑕᑎᑦ, ᐃᖅᑲᐅᒪᒋᔭᑐᐊᑎᑦ ᑎᑎᕐᓗᒋᑦ. ᐊᑕᐅᓯᐅᙱᑦᑐᒥ ᐃᓚᐅᑎᑦᓯᒍᒪᒍᕕᑦ, ᐃᓚᐅᑎᑦᓯᒍᓐᓇᖅᑐᑎᑦ ᑎᑎᕋᐅᑎᒋᒍᒪᓴᓕᒫᕐᓂᒃ ᐱᒋᐊᖃᕈᕕᑦ. ᑖᒃᑯᐊᓗ ᐃᓚᐅᑎᓪᓗᒋᑦ ᑭᖑᓪᓕᖅᐹᒥ ᑕᑕᑎᖅᑕᓐᓄᑦ ᑎᑎᕐᓗᒋᓪᓗ ᐃᓗᓕᖓ 5A. ᑐᖔᓂ ᓇᓗᓇᐃᖅᓯᕈᓴᐅᓂᐊᖅᑐᑎᑦ ᑭᓇᐅᓂᖓᓂᒃ ᐃᖅᑲᓇᐃᔮᖓᑎᒍᑦ ᐊᑎᖏᓐᓂᓪᓘᓐᓃᑦ ᐊᑐᕐᓂᓪᓗᑦᓯᒪᔪᐃᑦ ᐋᓐᓂᖅᑎᕆᓂᒃᑯᑦ ᐱᓂᕐᓗᑦᓯᒪᓂᒃᑯᓪᓘᓐᓃᑦ ᐃᓕᓐᓂᒃ. ᒪᑯᐊ ᐃᓚᐅᑐᐃᓐᓇᕆᐊᓖᑦ, ᐃᓕᓴᐃᔩᑦ, ᐱᓕᕆᔩᑦ, ᐊᓯᖏᑦ ᐃᓕᓐᓂᐊᖅᑏᑦ ᐅᕝᕙᓘᓐᓃᑦ ᐊᓯᖏᑦ ᐱᓕᕆᓯᐅᔪᑦ. ᑎᑎᖅᓯᓯᒪᒍᕕᑦ ᐊᕕᑦᑐᖅᓯᒪᓂᖓᓂᒃ 4 ᐅᕝᕙᓘᓐᓃᑦ 5, ᐊᑎᖏᑦ ᖃᓄᐃᑦᑑᓂᖏᑦ ᐃᖅᑲᓇᐃᔮᖏᑦ ᐃᓕᓐᓂᒃ ᖃᓄᐃᓕᐅᖅᓯᒪᔪᑦ, ᐊᑕᐅᓯᐅᙱᑦᑐᓪᓘᓐᓃᑦ ᐋᓐᓂᖅᑎᕆᓯᒪᔪᑦ ᐃᓚᐅᑎᒋᐊᖃᖅᑕᑎᑦ. ᐃᓗᓕᖓ 5C ᐃᓚᐅᑎᑦᓯᕈᓴᐅᓂᐊᖅᑐᑎᑦ ᓇᓗᓇᐃᖅᓯᒍᑎᓂᒃ ᐃᓕᓐᓂᐊᕆᐊᖃᑦᑕᖅᑐᕕᓂᐅᒋᐊᖅ. ᐃᓚᐅᑎᒋᐊᖃᕐᓂᐊᖅᑕᑎᑦ ᐱᒍᒪᔾᔪᑎᓕᐅᕈᕕᑦ ᐊᕕᑦᑐᖅᓯᒪᓂᖃᖅᑐᓂ 2-ᒥ 5-ᒧᑦ ᐱᒍᒪᔾᔪᑎᓂᒃ. ᓇᓗᓇᐃᖅᓯᒍᑏᑦ ᒪᑯᐊᖑᒍᓐᓇᖅᑐᑦ. ᐅᓂᒃᑳᓕᐊᖑᓯᒪᔪᑦ ᐃᓕᓐᓂᐊᕆᐊᖃᑦᑕᕐᓂᕐᒧᑦ, ᑕᑕᑎᖅᓯᒪᔪᑦ ᐃᓕᓐᓂᐊᕆᐊᖅᓯᒪᓂᕐᒧᑦ, ᐊᔾᔨᙳᐊᑦ ᐃᓕᓐᓂᐊᕐᕕᓐᓂ, ᑎᑎᖅᑲᑦ ᐱᓯᒪᔪᑦ ᐃᓕᓴᐃᔨᒥᒃ ᐊᖏᔪᖅᑳᖓᓂᓪᓘᓐᓃᑦ, ᐅᕝᕙᓘᓐᓃᑦ ᐊᓯᖏᑦ ᑎᑎᖅᑐᖅᑕᐅᓯᒪᔪᑦ ᓲᕐᓗ ᐊᕐᕌᒍᑕᒫᖅᓯᐅᑏᑦ, ᐅᕝᕙᓘᓐᓃᑦ ᐃᓕᓐᓂᐊᕐᕕᓐᓂ ᐅᓂᒃᑳᓕᐊᖑᓯᒪᔪᓂᒃ. ᑕᑕᑎᕐᓗᒋᑦ ᓇᓗᓇᐃᖅᓯᒍᑎᑎᑦ ᐊᔾᔨᖏᓐᓂᓪᓗ ᐊᒥᓱᓕᐊᕆᓯᒪᔪᓂᒃ ᐃᓚᐅᑎᑦᓯᓗᑎᑦ ᐃᓘᓐᓇᖏᓐᓂ ᑕᑕᑎᕆᓯᒪᓴᓐᓄᑦ. ᐸᐸᓯᒪᐃᓐᓇᕆᐊᖃᕐᓂᐊᖅᑕᑎᑦ ᑕᐃᒃᑯᐊᓪᓚᕆᐅᓂᖏᑦ. ᐱᒍᒪᔾᔪᑎᓕᐊᓕᒫᓂ ᓇᓗᓇᐃᖅᓯᒍᑎᓂᒃ ᐱᑕᖃᕐᓂᖅᓴᐅᒍᕕᑦ ᑕᑯᑎᑦᓯᒍᑎᑦᓴᓂᒃ ᐃᑲᔪᖅᑐᐃᔪᓂᒃ ᐊᑐᖅᓯᒪᔮᓐᓂᒃ ᐱᐅᓂᖅᓴᐅᔪᖅ. ᐅᓇ ᐃᓗᓕᖓ ᑐᑭᓯᒋᐊᕈᑎᓂᒃ ᑐᑦᓯᕋᖅᑐᖅ ᐱᓯᒪᔪᓂᒃ ᐃᕝᕕᑦ ᐃᓚᒋᔭᖏᓐᓂ ᐱᖃᑎᒋᔨᖓᓐᓂᓪᓘᓐᓃᑦ ᖃᐅᔨᒪᔪᓂᒃ ᐊᑐᖅᓯᒪᔮᓐᓂᒃ. ᐊᐱᕆᒋᐊᖃᕐᓂᐊᖅᑕᑎᑦ ᑎᑎᕋᖁᓪᓗᒋᑦ ᐃᖅᑲᐅᒪᒋᔭᖏᓐᓂ ᖃᓄᐃᑦᑑᓯᒪᔪᓂᒃ ᐃᓚᐅᑎᑦᓯᖁᓪᓗᒋᑦ ᐊᒥᓱᓕᐊᕆᓯᒪᔪᓂᒃ ᐸᐃᑉᐹᖁᑎᓂᒃ ᐱᒍᓐᓇᖅᐸᑕ. ᐊᔾᔨᙳᐊᓂᒃ ᖃᐅᑕᒫᑦ ᑎᑎᕋᕈᑎᕕᓂᕐᓂᒃ ᐊᓯᖏᓐᓂᓪᓘᓐᓃᑦ ᐸᐃᑉᐹᖁᑎᓂᒃ ᐃᑲᔪᖅᑐᐃᒍᓐᓇᖅᑐᕆᔭᒥᓐᓂᒃ ᐃᓕᓐᓂᒃ. ᑎᑎᖅᑲᐃᑦ ᐃᓐᓇᑐᖃᕆᔭᐅᔪᓃᙶᖅᑐᑦ ᐃᓚᐅᑎᑕᐅᒍᓐᓇᖅᑐᑦ ᑕᒪᑐᒥᖓ ᐃᓗᓕᖓᓂ. ᑎᑎᖅᓯᒪᒋᐊᕐᓂᐊᖅᑲᑎᑦ ᑭᒃᑰᓂᖏᑦ ᐃᓚᒋᐊᖅᓯᓯᒪᔪᑦ ᑐᑭᓯᒋᐊᕈᑎᒥᓐᓂᒃ ᐸᐃᑉᐹᖁᑎᖏᓪᓗ ᐃᓚᐅᑎᑕᑎᑦ ᑕᒪᑐᒥᖓ ᑕᑕᑎᒐᕐᒧᑦ. ᖃᓄᐃᙱᒻᒥᔪᖅ ᖃᐅᔨᒪᔪᖅᑕᖃᙱᒃᑯᓂ ᖃᓄᐃᓕᐅᖅᑕᐅᓯᒪᓂᕐᓄᑦ. ᐊᓯᐊᒍᒃᑲᓐᓂᖅ ᐅᖃᐅᓯᕆᒋᐊᕈᓐᓇᖅᑕᑎᑦ ᐅᖃᐅᓯᐅᒋᐊᕐᓂᐊᖅᑐᒥ ᑭᖑᓂᐊᒍᑦ ᑕᒪᑐᒪ ᑕᖅᑭᔮᑦᓴᐅᑉ. ᑐᖏᓕᐊ ᐃᓗᓕᖏᑕ ᐱᔾᔪᑎᖃᖅᑐᖅ ᐃᑲᔪᖅᓯᒋᐊᕈᑎᓂᒃ ᐊᑐᖅᓯᒪᔮᕐᓂᒃ. ᑭᓯᐊᓂᓕ ᐋᓐᓂᐊᕕᓕᐊᕈᑎᒋᓯᒪᔭᑎᑦ, ᒪᒥᓴᖅᑕᐅᒍᑎᒋᓯᒪᔭᑎᑦ, ᐋᓐᓂᐊᓯᐅᖅᑎᓄᑦ ᑎᑎᕋᖅᑕᐅᒍᑎᐅᓯᒪᔪᑦ, ᐊᒻᒪᓘᓐᓃᑦ ᑭᒍᓯᕆᔨᓄᑦ ᑎᑎᕋᖅᑕᐅᓯᒪᔪᑦ, ᐋᓐᓂᐊᕕᓕᐊᕈᑎᒋᓯᒪᔭᑎᑦ, ᑭᒍᓐᓂᐊᖅᑕᐅᒍᑎᒋᓯᒪᔭᑎᑦ, ᐋᓐᓂᐊᓯᐅᖅᑎᓄᑦ ᒪᒥᓴᐃᔨᓄᓪᓘᓐᓃᑦ ᑎᑎᕋᖅᑕᐅᓯᒪᔪᓂᒃ ᐱᓯᒪᑦᓯᒍᕕᑦ, ᐊᒥᓱᓕᐊᕆᓯᒪᓗᒋᑦ ᐃᓚᐅᑎᓪᓗᒋᑦ ᑕᒪᑐᒥᖓ ᑕᑕᑎᒐᕐᒧᑦ. ᑕᒪᒃᑯᐊ ᓇᓕᖅᑲᐃᑦ ᐃᑲᔪᖅᓯᓂᐊᖅᑐᑦ ᐋᓐᓂᕈᑎᒋᓯᒪᔮᕐᓂᒃ. ᓇᓕᖅᑲᐃᑦ ᑕᐃᑦᓱᒪᓂᕐᓂᑕᐅᒍᓐᓇᖅᑐᑦ ᒫᓐᓇᕐᓂᑕᐅᒍᓐᓇᕐᓗᑎᓪᓘᓐᓃᑦ. ᐊᒥᓱᑦ ᐋᓐᓂᕈᑕᐅᓯᒪᔪᑦ ᐊᑯᓂᐅᔪᒥ ᐊᑦᑐᐃᓂᖃᕈᓐᓇᕐᒪᑕ ᑎᒥᒃᑯᑦ ᐃᓱᒪᒃᑯᓪᓘᓐᓃᑦ. ᐱᓯᒪᑦᓯᙱᒃᑯᕕᑦ ᑕᐃᑦᓱᒪᓂᕐᓂᑕᕐᓂᒃ ᓇᓕᖅᑲᕐᓂᒃ ᐱᒍᓐᓇᑐᐃᓐᓇᕆᐊᖃᖅᑐᑎᑦ ᒫᓐᓇᕐᓂᑕᐅᓂᖅᓴᓂᒃ ᑎᑎᖅᑐᖅᑕᐅᓯᒪᔪᓂᒃ ᐋᓐᓂᕈᑎᒋᓯᒪᔮᕐᓄᑦ. ᖃᐅᔨᒪᙱᒃᑯᕕᑦ ᖃᓄᖅ ᐱᒍᓐᓇᕐᒪᖔᖅᐱᑦ ᒫᓐᓇᕐᓂᑕᐅᓂᖅᓴᓂᒃ ᓇᓕᖅᑲᕐᓂᒃ, ᑐᓴᕆᐊᕐᕕᒋᑎᒍᑦ ᐅᕙᓂ 1-888-221-2898. ᖃᓄᐃᓕᐅᕆᐊᕈᓐᓇᕐᒪᖔᖅᐱᑦ ᐊᑐᐊᒐᕐᓂᒃ ᐊᔪᕆᖅᑑᑦᓯᒍᓐᓇᖅᑐᒍᑦ ᒫᓐᓇᕐᓂᖅᓴᐅᓂᖅᓴᓂᒃ ᓇᓕᖅᑲᓯᐅᖅᑎᓪᓗᑎᑦ, ᐃᑲᔪᕈᓐᓇᖅᓱᑕᓗ ᑕᒪᒃᑯᓂᖓ ᐱᒐᓱᐊᖅᑎᓪᓗᑎᑦ. ᑎᑎᖅᓯᒪᓗᒋᑦ ᓇᓕᖅᑲᑎᑦ ᐃᓚᐅᑎᑕᑎᑦ ᐅᕙᓂ ᐊᓪᓗᕆᐊᙱᓐᓂᕐᓂᒃ. ᑭᒃᑯᓕᒫᑦ ᐱᓯᒪᔪᐃᓐᓇᐅᓂᐊᙱᑦᑐᑦ ᓇᓕᖅᑲᕐᓂᒃ ᑕᑕᑎᖅᓯᒪᔪᓂᒃ ᐱᒍᒪᑦᓱᑎᒥ. ᐱᓯᒪᔭᐃᓐᓇᕆᙱᒃᑯᕕᒋᑦ ᐃᓘᓐᓇᑎᑦ ᐱᔭᕆᐊᓖᑦ ᐸᐃᑉᐹᑦ, ᑐᓂᓯᒍᓐᓇᖅᑐᑎᑦ ᓱᓕᓂᒃᑯᑦ ᐅᖃᐅᓯᖃᕈᑎᒥᒃ ᐊᓯᐊᒍᑦ ᑐᓂᓯᓂᐅᓗᓂ ᑐᑭᓯᒋᐊᕈᑎᑦᓴᓂᒃ. ᓱᓕᓂᒃᑯᑦ ᐅᖃᐅᓯᖃᕈᑎ ᐅᖃᐅᓯᖃᕐᓂᐅᔪᖅ ᐸᑎᓕᐅᖅᓯᒪᓪᓗᒍ ᐅᖃᐅᓯᖃᖅᓱᓂ ᕿᓯᒪᔭᓕᒫᑎᑦ ᓱᓕᒋᐊᖏᓐᓂ ᐱᒍᓐᓇᕐᓂᓕᒫᒃ. ᑭᓯᐊᓂᓕ ᑕᑯᓐᓇᖅᑎᖃᕆᐊᖃᕐᓂᐊᖅᑐᑎᑦ ᐊᑎᓕᐅᖅᑎᓪᓗᑎᑦ ᑖᑦᓱᒥᖓ ᐸᐃᑉᐹᕐᒥᒃ. ᑕᐃᓐᓇ ᑕᑯᓐᓇᖅᑎᒋᔭᐃᑦ ᑕᐃᔭᐅᔪᖅ guarantor-ᒥᒃ. Guarantor-ᓗ ᑭᒃᑯᓕᒫᓄᑦ ᐊᑎᓕᐅᖅᑎᐅᒍᓐᓇᖅᑐᖅ ᑕᐃᔭᐅᓂᖃᖅᓱᓂ Notary Public-ᒥᒃ ᐅᕝᕙᓘᓐᓃᑦ Commissioner of Oaths-ᒥᒃ. ᓂᕈᐊᖅᑕᐅᓯᒪᔫᒍᓐᓇᖅᑐᖅ ᒐᕙᒪᓄᑦ ᐅᕝᕙᓘᓐᓃᑦ ᓄᓇᓕᓐᓂ ᓯᕗᓕᖅᑎᐅᓗᓂ ᓲᕐᓗ ᒪᐃᔭ ᑲᑎᒪᔨ ᐅᕝᕙᓘᓐᓃᑦ ᐃᓄᓐᓂᒃ ᓄᓇᓕᓐᓂ ᓯᕗᓕᖅᑎ. ᒪᓕᒐᓕᕆᔨᐅᒍᓐᓇᖅᑐᖅ ᓘᑦᑖᖑᓪᓗᓂᓪᓘᓐᓃᑦ, ᑮᓇᐅᔭᓕᕆᔨᒻᒪᕆᐅᓪᓗᓂᓪᓘᓐᓃᑦ ᐅᕝᕙᓘᓐᓃᑦ ᐸᓖᓯᐅᓗᓂ. ᑕᑯᓐᓇᕆᐊᓕᒃ ᐊᑎᓕᐅᖅᑎᓪᓗᑎᑦ, ᐊᑎᓕᐅᖃᓯᐅᑎᒋᐊᓕᒃ ᐃᓚᐅᑎᑦᓯᓗᓂ ᑐᓴᕆᐊᕐᕕᐅᒍᑎᒋᒍᓐᓇᖅᑕᒥᓂᒃ ᐊᑐᓕᕈᓐᓇᖁᓪᓗᒍ ᐅᖃᐅᓯᕆᔭᐃᑦ ᓱᓕᓂᕋᐅᑎ. ᐃᖅᑲᐅᒪᒋᑦ guarantor-ᒋᔭᐃᑦ ᓕᒫᕆᐊᑐᙱᒻᒪᑦ ᑕᑯᒋᐊᑐᒐᓂᓪᓗ ᐃᓗᓕᖏᓐᓂᒃ ᐃᓚᐅᑎᑕᕐᓂᒃ ᑕᒪᑐᒥᖓ ᑕᑕᑎᒐᕐᒥᒃ. ᑕᑯᓐᓇᑐᐃᓐᓇᕆᐊᓕᒃ ᐊᑎᓕᐅᖅᑎᓪᓗᑎᑦ ᑕᒪᑐᒥᖓ ᒪᑉᐱᒐᕐᒥᒃ. Guarantor-ᒋᔭᐃᑦ ᑐᓂᓯᒋᐊᖃᕐᓂᐊᖅᑐᖅ ᐊᑎᕐᒥᓂᒃ, ᐊᑎᕈᓯᕐᒥᓂᒃ, ᐃᖅᓇᐃᔮᖓᑕ ᑕᐃᔭᐅᒍᑎᖓᓂᒃ, ᑐᓴᕆᐊᕐᕕᐅᒍᓐᓇᐅᑎᒥᓂᓪᓗ, ᑐᕌᒍᑎᖓᑕ ᐊᓯᖏᓪᓗ, ᐊᑎᓕᐅᖃᑕᐅᒋᐊᖃᕆᓪᓗᓂ ᑎᑎᕐᓗᒍ ᐅᓪᓗᖓ. ᑕᐃᒪᑐᐊᖅ. ᐃᓘᓐᓇᑎᑦ ᑕᑕᑎᕆᔪᑦ ᐱᒍᒪᑦᓱᑎᓕᐅᖅᑐᑐᐊᖑᓂᐊᙱᑦᑐᑦ ᓇᒻᒥᓂᕐᒨᖓᔪᓂᒃ. ᐅᓇ ᐃᓗᓕᖓᑕ ᐃᓚᖓ ᑐᕌᖓᔪᖅ ᐊᓯᒥᓐᓄᑦ ᑕᑕᑎᕆᔪᓄᑦ ᑭᒡᒐᖅᑐᐃᔨᐅᓪᓗᑎᑦ ᐊᓯᒥᓐᓄᑦ ᑕᑕᑎᕆᔾᔪᑎᓕᐅᖅᑐᓂᒃ. ᑖᒃᑯᐊ ᑕᑕᑎᕆᔾᔪᑎᓕᐅᖅᑐᑦ ᑕᐃᔭᐅᔪᑦ ᑭᒡᒐᖅᑐᐃᔨᐅᓂᕐᒥᒃ. ᑭᓯᐊᓂᓕ ᑭᓇᑐᐃᓐᓇᖅ ᑭᒡᒐᖅᑐᐃᔨᐅᔪᓐᓇᙱᑦᑐᖅ. ᑎᒃᑯᐊᖅᑕᐅᓯᒪᔭᕆᐊᖃᖅᑐᖅ ᐃᖅᑲᖅᑐᐃᕕᒃᑯᑎᒍᑦ ᐊᐅᓚᑦᓯᔨᐅᒍᓐᓇᖅᑎᓪᓗᒋᑦ, ᑐᑭᑖᖅᑎᐅᒍᓐᓇᕐᓂᐊᖅᑎᓪᓗᒋᓪᓗ ᐊᔪᕈᑎᖃᖅᑐᒥᒃ. ᐅᕝᕙᓘᓐᓃᑦ ᐊᐅᓚᑦᓯᔨᐅᓗᓂ ᐱᒍᒪᔾᔪᑎᓕᐅᕈᓐᓇᖅᑐᒧᑦ ᐃᓅᒍᓐᓃᖅᓯᒪᓕᖅᑐᒧᑦ, ᖄᖏᖅᓯᒪᓕᖅᑎᓪᓗᒍ ᐅᓪᓗᖓ July 31, 2007. ᑭᒡᒐᖅᑐᐃᔨᐅᒍᕕᑦ ᑎᑎᖅᓯᕕᒋᒋᐊᖃᕐᓂᐊᖅᑕᐃᑦ ᐅᓇ ᓯᒃᑭᑦᑕᖅ ᑎᑎᖅᓯᕕᒃ. ᑎᑎᖅᑕᐃᓐᓇᕆᓗᒋᓪᓗ ᐃᓗᓕᓕᒫᖏᑦ ᐊᑖᓂ ᐱᖃᓯᐅᑎᓪᓗᒋᑦ ᐊᑏᑦ, ᑐᕌᒍᑏᑦ, ᐅᖄᓚᐅᑏᑦ ᐊᒻᒪᓗ ᐃᑭᐊᖅᑭᕕᒃᑯᑦ ᑐᕌᒍᑏᑦ. ᑐᓂᓯᒋᐊᖃᕐᓂᐊᕐᒥᔪᑎᑦ ᐃᓚᐅᑎᓪᓗᒋᑦ ᐸᐃᑉᐹᑦ ᓇᓗᓇᐃᖅᓯᔪᑦ ᑭᒡᒐᖅᑐᐃᔨᐅᒍᓐᓇᕆᐊᕐᓂᒃ. ᒪᑯᐊ ᐱᖃᑕᐅᒍᓐᓇᖅᑐᑦ. ᑐᖁᓯᒪᓂᕐᒧᑦ ᓇᓗᓇᐃᒃᑯᑦ ᐊᒻᒪᓗ ᓇᓗᓇᐃᖅᓯᒍᑦ ᓱᓇᐃᑦ ᐱᔭᐅᔪᑦᓴᒫᖑᒻᒪᖔᑕ. ᑯᕙᐃᒃᑯᓐᓂ ᐱᓯᒪᔪᖅ ᑭᒡᒐᖅᑐᐃᒍᑎ ᑕᑕᑎᖅᓯᒪᔪᖅ ᐅᕝᕙᓘᓐᓃᑦ ᐃᖅᑲᖅᑐᐃᕕᑎᒍᑦ ᑎᒃᑯᐊᖅᑕᐅᓯᒪᒍᑏᑦ ᐊᐅᓚᑦᓯᔨᐅᓂᐊᕐᓂᕐᒧᑦ ᑐᖁᖓᓕᖅᑐᒧᑦ. ᑎᑎᖅᑲᐃᑦ ᐊᐅᓚᑦᓯᔨᐅᓂᐊᕐᓂᕐᒧᑦ ᐱᓯᒪᔪᑦ ᐃᓄᓕᕆᔨᑐᖃᒃᑯᓐᓂ ᓇᓗᓇᐃᒃᑯᑕᐃᑦ ᑐᑭᑖᖅᑎᐅᒍᓐᓇᕆᐊᖅ ᐊᔪᕈᑎᖃᖅᑐᒧᑦ. ᑐᓂᓯᒋᐊᖃᕐᓂᐊᕐᒥᔪᑎᑦ ᐊᒥᓱᓕᐊᕆᓯᒪᔪᒥᒃ ᑭᓇᐅᓂᕐᓄᑦ ᓇᓗᓇᐃᒃᑯᑕᕐᒥᒃ ᒐᕙᒪᒃᑯᓐᓃᙶᖅᓯᒪᔪᒥᒃ. ᑎᑎᕐᓗᒋᑦ ᐸᐃᑉᐹᖁᑎᑎᑦ ᐅᕙᓂ ᓇᓗᓇᐃᑦᓴᐃᓐᓇᕐᓗᒋᓪᓗ ᐊᒥᓱᓕᐊᕆᓯᒪᔪᖏᑦ ᑕᑕᑎᖅᓯᒪᔭᕐᓄᑦ. ᐊᒥᓱᓕᐊᕆᓯᒪᓗᒍ ᑕᑕᑎᕆᓯᒪᔭᐃᑦ ᐱᒍᒪᔾᔪᑎᓕᐊᑦ ᐃᓚᐅᑎᓪᓗᒋᑦ ᐃᓘᓐᓇᑎᑦ ᐸᐃᑉᐹᖁᑏᑦ ᐱᓯᒪᓂᐊᕐᓗᒋᓪᓗ. ᐱᒻᒪᕆᐅᔪᖅ ᐅᔾᔨᕈᓱᓪᓗᑎᑦ ᑖᒃᑯᐊᓪᓚᕇᑦ ᐊᒥᓱᓕᐊᕆᔭᐅᓯᒪᒍᑎᖏᑦ ᐊᔾᔨᙳᐊᑦ ᑎᑎᖅᑲᖁᑏᓪᓗ ᐱᔭᐅᒋᐊᑐᙱᒻᒪᑕ. ᑕᑕᑎᕆᓯᒪᓕᕋᕕᑦ ᐃᓘᓐᓇᖏᓐᓂᒃ ᑕᑕᑎᕆᐊᓕᓐᓂᒃ ᑐᑭᓯᒋᐊᖁᑏᓪᓗ ᐱᓯᒪᔭᐃᓐᓇᕆᓕᖅᓱᒋᑦ ᖃᐅᔨᒪᑎᒋᐊᖃᕐᓂᐊᖅᑕᐃᑦ ᐊᐅᓚᑦᓯᔨᐅᔪᖅ ᑕᑕᑎᕆᓯᒪᔪᓄᑦ ᖃᓄᐃᑦᑕᐅᖁᒻᒪᖔᖅᐱᒋᑦ. ᐃᓕᓐᓅᖓᔪᑦ ᑕᒪᓐᓇᓕᒫᖅ ᐱᔭᕇᖅᓯᒪᓕᖅᐸᑦ. ᐱᖓᓱᓂᒃ ᓂᕈᐊᕈᓐᓇᖅᑐᑎᑦ ᖃᓄᐃᑦᑕᐅᖁᔨᒍᑎᓂᒃ. ᐸᐃᑉᐹᑦ ᓱᕋᑦᑎᖅᑕᐅᖁᓗᒋᑦ, ᐅᑎᖅᑎᑕᐅᖁᓪᓗᒋᑦ ᐃᓕᓐᓄᑦ, ᐊᐅᓪᓚᖅᑎᑕᐅᖁᓪᓗᒋᑦ ᑭᖑᕚᕆᔭᐅᔪᓄᑦ ᑮᓇᐅᔭᖁᑎᒋᔭᐅᔪᓄᑦ, ᐅᓂᒃᑳᕆᓯᒪᔭᑎᑦ ᐊᑐᖅᑕᐅᒍᓐᓇᖁᓪᓗᒋᑦ ᒪᒥᓴᕐᓂᕐᒧᑦ, ᐃᑲᔪᖅᓯᒍᓐᓇᖁᓪᓗᒋᓪᓗ ᓄᓇᖃᖅᑳᖅᓯᒪᔪᑎᒍᑦ ᐅᖃᐅᓯᓕᕆᓂᕐᒥ ᐃᓕᖅᑯᓯᓕᕆᓂᕐᒥᓪᓗ. ᑎᑭᐅᑎᕗᑎᑦ ᐃᓱᐊᓄᑦ ᐱᒍᒪᔾᔪᑎᓄᑦ ᑕᑕᑎᒐᕐᒥ. ᐅᓇ ᑎᑎᖅᑐᐃᒍᑦ ᐃᑲᔪᖅᓯᒋᐊᕈᑦ ᐱᓯᒪᒐᓗᐊᕐᒪᖔᖅᐱᑦ ᐃᓘᓐᓇᖏᓐᓂ ᑕᑕᑎᕆᓯᒪᒐᓗᐊᕐᒪᖔᖅᐱᓪᓗ ᐃᓘᓐᓇᖏᓐᓂ. ᐱᐅᓂᐊᖅᑐᖅ ᕿᒥᕐᕈᒋᐊᒃᑲᓂᕐᓗᒋᑦ ᐱᑦᓯᐊᕋᓗᐊᕐᒪᖔᖅᐱᑦ. ᐴᖅᑕᐃᓐᓇᕆᓗᒋᑦ ᐊᐅᓪᓚᖅᑎᓪᓗᒋᑦ ᐅᕗᖓ. ᑐᕌᕐᕕᖓ, Indian Day School's Class Action Claims Administrator, care of Deloitte. ᑎᑎᖅᑲᓂᐊᕐᕕᒃᑯᑦ, P.O. Box 1775, Toronto, Ontario, Canada, M5C 0A2, ᐅᕝᕙᓘᓐᓃᑦ ᓱᑲᑦᑐᒃᑯᑦ 1-416-366-1102, ᐅᕝᕙᓘᓐᓃᑦ ᐃᑭᐊᖅᑭᕕᒃᑯᑦ ᑎᑎᕋᕐᕕᒧᑦ indiandayschools@deloitte.ca. ᐃᓕᑕᕆᔭᐅᓂᖓ ᑭᖑᓂᑦᑎᓐᓂ ᑕᒻᒪᖅᓯᒪᓂᐅᔪᑦ ᐊᑯᓂ ᑎᑭᐅᑎᒐᓱᐊᖅᓯᒪᓂᖃᖅᑐᖅ. ᐅᕙᒍᑦ ᒐᐅᓕᖕᑯᓐᓂ ᓂᕆᐅᓐᓂᖃᖅᑯᒍᑦ ᐊᑭᓕᖅᑕᐅᓂᒃᑯᑦ ᐱᓂᕐᓗᑦᑕᐅᓯᒪᓂᕐᓄᑦ ᓯᕗᒧᐊᒋᐊᕈᑕᐅᓂᐊᕐᒪᑕ ᒪᒥᓴᖅᐸᓪᓕᐊᓂᕐᒧᑦ. ᐃᓕᓐᓄᑦ ᐊᓯᓕᒫᖏᓐᓄᓪᓗ ᐃᓕᓐᓂᐊᕆᐊᖅᑎᑕᐅᖃᑦᑕᖅᓯᒪᔪᓄᑦ ᒐᕙᒪᒃᑯᓐᓄᑦ ᐊᐅᓚᑕᐅᓯᒪᔪᓂ ᐃᓕᓐᓂᐊᕐᕕᓐᓂ.